ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿RVA ꓡꓲ-ꓢꓴ ꓢꓯꓼ ꓙꓱ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓞꓳ ꓠꓬꓲ ꓗꓪ ꓣꓳ ꓐꓴ ꓑ ꓙꓽ ꓪ ꓟ ꓚꓱꓹ ꓐꓴ ꓠꓬ ꓪꓴ-ꓢ ꓶꓼ ꓓꓳ ꓫꓱꓹ ꓓꓳ ꓧꓪꓽ ꓗꓳ ꓓꓴ ꓓꓰꓽ ꓢ ꓚꓱꓹ ꓠꓬꓲꓸ ꓓꓴ ꓞꓳ ꓢꓴ ꓐꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓔꓲ ꓒ ꓙꓳ-ꓢꓯꓸ ꓞꓳ ꓔ ꓡꓰ ꓚ ꓟꓸ ꓖꓶ ꓩꓴ ꓡ ꓟ ꓪꓴ-ꓢ ꓶꓼ ꓓꓳ ꓫꓱꓹ ꓓꓳ ꓔꓯ ꓠ ꓠꓹ ꓓꓴ ꓬꓲꓼ ꓡꓯ꓿ ꓧꓪꓸ ꓧꓪ ꓬꓲꓼ ꓤ ꓠꓬꓲ ꓤ ꓐꓴ ꓕꓱ ꓕꓲ ꓠꓽ ꓟ ꓠꓬ ꓢ ꓣꓳ ꓕꓲ ꓗꓳꓹ ꓓꓵ ꓪꓴ-ꓢ ꓑꓮꓲ ꓥ ꓡꓳ꓿ ꓪꓴ-ꓢ ꓠꓬ ꓐꓹ ꓐ ꓤ ꓔꓲ ꓢꓲꓽ ꓫꓬ ꓟ ꓦ ꓕꓱ ꓡꓱ ꓪꓰ ꓢ ꓣꓳ ꓙꓳ ꓥ ꓟꓲ ꓕꓲ ꓗꓳꓹ ꓓꓵ ꓡꓰ ꓥ ꓡꓳ꓿ ꓢ ꓣꓳ ꓕꓲ ꓗꓳꓹ ꓓꓵ ꓪꓴ-ꓢ ꓐꓰ ꓐꓯ ꓟ ꓑꓮꓲ ꓥ ꓡꓳ꓿ ꓣꓳ ꓪꓴꓸ ꓠꓶꓸ ꓗꓪ ꓐꓰ ꓥ ꓠꓬ ꓕꓱ ꓡꓱ ꓪꓰ ꓪꓵꓻ ꓕꓲ ꓗꓪ ꓐꓰ ꓪꓵꓻ ꓠꓬ ꓮ ꓡꓲ ꓥ ꓟꓲ ꓪꓵꓻ ꓟꓽ ꓠ꓿ ꓕꓲ ꓕꓲ ꓢ ꓟ ꓑꓳꓸ ꓗꓷ ꓠꓬ ꓮ ꓡꓲ ꓥ ꓟꓲ ꓢ ꓐꓰ ꓓꓳ ꓡ ꓥꓳ꓿ ꓖꓳ ꓡꓱ ꓐꓯ ꓥ ꓟꓲ ꓪꓴ-ꓢ ꓠꓬ ꓕꓲ ꓢ ꓟ ꓑꓳꓸ ꓔ ꓥ ꓟꓲ ꓕꓲ ꓟ ꓥꓳ ꓐꓯ ꓟ ꓠꓬ ꓣꓳ ꓟꓶ ꓟꓶ ꓓꓵꓽ ꓙꓽ ꓟꓶ ꓓꓴ ꓥ ꓡꓳ꓿ ꓢ ꓣꓳ ꓕꓲ ꓗꓳꓹ ꓓꓵ ꓪꓴ-ꓢ ꓕꓲ ꓔꓲꓸ ꓪꓴ-ꓢ ꓬꓲ ꓪꓽ ꓢ ꓟ ꓟ ꓠꓬ ꓕꓲ ꓡꓲꓹ ꓐꓰ ꓓꓻ ꓡꓳ ꓐꓯ ꓟ ꓣꓳ ꓡꓳꓸ ꓟꓳˍ ꓡꓳ꓿ ꓣꓳ ꓟꓲ ꓠꓯ ꓞꓳ ꓤ ꓔꓯ ꓚꓰꓼ ꓕꓯ ꓬꓲ ꓚꓰ ꓪꓴꓸ ꓕꓶꓽ ꓒꓶꓽ ꓗꓪ ꓣꓳ ꓔꓯ ꓫꓱꓸ ꓟ ꓣꓳ ꓐꓰ ꓪꓳꓼˍ ꓟ ꓞꓳ ꓤ ꓔꓯ ꓫꓸ ꓡꓯ ꓐꓰ ꓢ ꓪ ꓕꓱ ꓘꓶꓽ ꓣꓳ ꓑ ꓙꓽ ꓡꓳ꓿ ꓖꓳ ꓡꓱ ꓠꓬꓲ ꓪꓴ-ꓢ ꓠꓬ ꓕꓲ ꓣꓳ ꓟꓽ ꓥ ꓢ ꓣꓳ ꓐꓯ ꓟ ꓠꓬ ꓢꓲ ꓒꓽ ꓬꓰ-ꓢꓴ ꓟꓲ ꓠꓯ ꓕꓯ ꓟ ꓗꓪ ꓬꓯꓼ ꓡ ꓕꓯ ꓔꓲ ꓔꓲ ꓢꓲꓽ ꓢꓲ ꓡꓰ ꓣꓳ ꓟꓳꓻ ꓡꓰꓳ꓿ ꓢꓲ ꓒꓽ ꓬꓰ-ꓢꓴ ꓬꓲ ꓟꓸ ꓟꓲ ꓚ ꓗꓪ ꓥ ꓟꓲ ꓐꓹ ꓐ ꓠꓬ ꓕꓱ ꓡꓱ ꓐꓰ ꓐꓯ ꓝꓲˍ ꓟ ꓖꓳ ꓡꓱ ꓐꓯ ꓝꓲˍ ꓟ ꓐꓯ ꓢꓲ ꓠꓬꓲ ꓢꓲ ꓒꓽ ꓬꓰ-ꓢꓴ ꓠꓬ ꓟꓸ ꓘꓶꓽ ꓐꓰ ꓮꓽ ꓟꓬꓹ ꓣꓳ ꓔꓯ ꓟꓸ ꓖꓶ ꓗꓳꓸ ꓡꓳ꓿ ꓕꓱ ꓟ ꓡꓰ ꓐꓰ ꓢꓲꓽ ꓫꓬ ꓟ ꓦ ꓪꓴ-ꓢ ꓗꓪ ꓐꓰ ꓥ ꓟꓲ ꓠꓴ ꓪꓽ ꓔꓯ ꓢꓷꓸ ꓙ ꓟꓳ ꓙ ꓡ ꓥꓳ ꓐꓯ ꓢꓲ ꓠꓬꓲ ꓢ ꓣꓳ ꓕꓲ ꓗꓳꓹ ꓓꓵ ꓙꓳˍ ꓟ ꓪꓴ-ꓢ ꓔꓯ ꓣꓳ ꓔꓯ ꓬꓲ ꓡꓰ ꓐꓯ ꓟꓴ ꓖꓶ ꓗꓷ ꓶꓳ꓿ ꓬꓲꓼ ꓤ ꓠꓬꓲ ꓤ ꓐꓴꓳ ꓣꓳ ꓪꓴꓸ ꓠꓶꓸ ꓗꓪ ꓐꓰ ꓓꓵꓽ ꓙꓽ ꓟꓽ ꓐ ꓡ ꓟ ꓕꓱ ꓟ ꓔꓯ ꓠꓬ ꓬꓲ ꓜꓲꓽ ꓜꓲꓽ ꓐꓰ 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 ꓣꓳ ꓪꓴꓸ ꓠꓶꓸ ꓗꓪ ꓐꓰ ꓓꓵꓽ ꓙꓽ ꓟ ꓠꓲꓹ ꓟ ꓗꓪ ꓐꓰ ꓓꓵꓽ ꓙꓽ ꓟ ꓟꓽ ꓥ ꓥ ꓐꓰ ꓕꓱ ꓡꓱ ꓐꓰ ꓚꓱꓺ ꓘꓶꓽ ꓕꓱ ꓟ ꓠꓯꓸ ꓘꓶꓽ ꓗꓪ ꓫꓸ ꓔꓬ ꓠꓹ ꓟ ꓣꓳ ꓔꓯ ꓠꓬꓲꓸ ꓠꓬꓲ ꓢ ꓣꓳ ꓕꓲ ꓗꓳꓹ ꓓꓵ ꓪꓴ-ꓢ ꓑꓮꓲ ꓗꓪ ꓐꓰ ꓘꓴꓻ ꓔꓬ ꓟ ꓥ ꓡꓳ꓿ ꓕꓱ ꓟ ꓠꓬ ꓣꓳ ꓢꓪꓸ ꓚꓱꓹ ꓓꓵꓽ ꓙꓽ ꓚꓱꓹ ꓔꓯ ꓟꓳꓸ ꓧꓪ ꓠꓹ ꓟ ꓮ ꓡꓲ ꓫꓵꓽ ꓬꓲ ꓢꓲ ꓙꓳ ꓡ ꓐꓯ ꓟ ꓧꓪ ꓠꓹ ꓟ ꓟꓽ ꓥ ꓥ ꓐꓰ ꓢ ꓣꓳ ꓕꓲ ꓘꓳꓼ ꓓꓴ ꓠꓯꓸ ꓘꓶꓽ ꓗꓪ ꓞꓳ ꓙꓳ ꓠꓹ ꓟ ꓚꓱꓺ ꓘꓶꓽ ꓕꓱ ꓟ ꓠꓯꓸ ꓘꓶꓽ ꓗꓪ ꓞꓳ ꓙꓳ ꓠꓹ ꓟ ꓣꓳ ꓔꓯ ꓐꓯ ꓟꓴ ꓖꓶ ꓡ ꓔꓬ ꓡꓳ꓿ ꓠꓬꓲꓸ ꓠꓬꓲ ꓢ ꓣꓳ ꓕꓲ ꓗꓳꓹ ꓓꓵ ꓪꓴ-ꓢ ꓑꓮꓲ ꓗꓪ ꓐꓹ ꓐ ꓐꓹ ꓐ ꓤ ꓔꓲ ꓢꓲꓽ ꓫꓬ ꓟ ꓦ ꓪꓴ-ꓢ ꓠꓬ ꓬꓲ ꓪꓽ ꓠꓬ ꓕꓲ ꓣꓳ ꓕꓲ ꓣꓳ ꓠꓲꓹ ꓠꓵ ꓡꓯꓽ ꓘꓳ ꓢꓲ ꓠꓬꓲ ꓐꓹ ꓐ ꓐꓰ ꓤ ꓔꓲ ꓠꓬꓲꓽ ꓗꓴꓸ ꓞꓲꓸ ꓗꓪ ꓢꓲꓽ ꓫꓬ ꓟ ꓦ ꓪꓴ-ꓢ ꓔꓬ ꓢꓲ ꓐꓹ ꓢꓲ ꓐꓹ ꓐ ꓐꓰ ꓤ ꓔꓲ ꓔꓯ ꓝꓸ ꓠꓷꓼ ꓖꓶˍ ꓟ ꓕꓲ ꓪꓽ ꓗꓷ ꓡꓰ ꓝꓸ ꓟ ꓠꓬ ꓢꓲꓽ ꓫꓬ ꓟ ꓦ ꓥ ꓡꓳ꓿ ꓬꓲ ꓪꓽ ꓠꓬ ꓕꓲ ꓣꓳ ꓞꓳ ꓕꓲ ꓣꓳ ꓠꓱ ꓠꓲꓹ ꓡꓰ ꓖꓶ ꓡꓯꓽ ꓘꓳˍ ꓡꓳ꓿ ꓕꓲ ꓣꓳ ꓞꓳ ꓕꓲ ꓣꓳ ꓠꓱ ꓠꓲꓹ ꓝꓳꓸ ꓗꓴꓸ ꓙꓰ ꓠꓬ ꓮꓸ ꓫꓵˍ ꓟꓲ ꓟꓽ ꓖꓶ ꓡꓯꓽ ꓘꓳ꓿ ꓐꓹ ꓐ ꓐꓰ ꓤ ꓔꓲ ꓤ ꓔꓲ ꓐꓰ ꓢꓲꓽ ꓫꓬ ꓟ ꓪꓴ-ꓢ ꓕꓲ ꓪꓽ ꓡꓰ ꓥꓳ ꓕꓲ ꓫꓵꓽ ꓡꓰ ꓥꓳ꓿ ꓑꓮꓲ ꓕꓱ ꓟ ꓗꓪ ꓐꓰ ꓣꓳ ꓔꓯ ꓐꓯ ꓟꓴ ꓖꓶ ꓡ ꓔꓬ ꓟ ꓠꓬ Trinitarian Spirituality ꓐꓰ ꓐꓯˍ ꓟ ꓢ ꓣꓳ ꓕꓲ ꓗꓳꓹ ꓓꓵ ꓪꓴ-ꓢ ꓬꓲ ꓦ ꓚꓱꓹ ꓔꓯ ꓔꓯ ꓢꓳ ꓓꓴ ꓠꓹ ꓟ ꓣꓳ ꓔꓯ ꓬꓲ ꓪꓴꓸ ꓕꓲ ꓫꓵꓽ ꓐꓯ ꓟꓴ ꓖꓶ ꓡ ꓔꓬ ꓡꓳ꓿ ꓮ ꓡꓲ ꓥ ꓐꓯ ꓠꓬ ꓠꓱ ꓠꓲꓹ ꓠꓯꓸ ꓘꓶꓽ ꓗꓪ ꓞꓳ ꓜꓴꓻ ꓢꓴ ꓠꓬ ꓪꓴ-ꓢ ꓠꓯꓸ ꓘꓶꓽ ꓗꓪ ꓞꓳ ꓜꓴꓻ ꓢꓴ ꓥ ꓐꓯˍ ꓟ ꓧꓶꓸ ꓕꓯ ꓣꓳ ꓙꓲꓽ ꓓꓴ ꓬꓰ ꓡꓯ꓿ ꓮ ꓡꓲ ꓔ ꓥ ꓐꓯ ꓠꓬ ꓞꓳ ꓤ ꓐꓯˍ ꓟ ꓠꓬ ꓪꓴ-ꓢ ꓔꓯ ꓠꓲꓹ ꓠꓵ ꓠꓹ ꓟ ꓟꓲ ꓠꓯ ꓞꓳ ꓤ ꓔꓯ ꓠꓲꓹ ꓠꓵ ꓠꓹ ꓟ ꓕꓱ ꓡꓱ ꓚꓰꓼ ꓔ ꓟ ꓥ ꓡꓳ꓿ ꓠꓱ ꓠꓲꓹ ꓠꓵ ꓠꓹ ꓟ ꓐꓱ ꓶ ꓚꓰꓼ ꓔ ꓟ ꓞꓳ ꓤ ꓠꓬ ꓠꓱ ꓠꓲꓹ ꓔꓯ ꓥ ꓟꓲ ꓘꓳ ꓣꓴ ꓢꓲ ꓘꓳ ꓣꓴ ꓔ ꓟ ꓠꓱ ꓠꓲꓹ ꓔꓯ ꓥ ꓟꓲ ꓖꓶ ꓐ ꓡ ꓠꓹ ꓟ ꓐꓱ ꓶ ꓟꓲ ꓠꓯ ꓞꓳ ꓤ ꓔꓯ ꓚꓰꓼ ꓔ ꓟ ꓬꓲ ꓔꓶ ꓙꓱꓼ ꓥ ꓡꓳ꓿ ꓖꓳ ꓡꓱ ꓠꓬꓲ ꓞꓳ ꓤ ꓠꓬ ꓠꓱ ꓠꓲꓹ ꓐꓱ ꓶ ꓚꓰꓼ ꓔ ꓟ ꓑꓶꓸ ꓓꓴ ꓣꓳ ꓠꓬ ꓕꓲ ꓣꓳ ꓞꓳ ꓕꓲ ꓣꓳ ꓟꓽ ꓠꓲꓹ ꓠꓵ ꓡꓯꓽ ꓘꓳ ꓕꓯ ꓣꓳ ꓚꓰꓼ ꓔ ꓟ ꓬꓲ ꓢꓲ ꓠꓬ ꓟꓽ ꓙꓳ꓿ ꓔꓯ ꓥꓳꓽ ꓐꓯ ꓠꓬ ꓥꓪꓸ ꓔꓯ ꓠꓬ ꓬꓲꓻ ꓙꓬ ꓘꓴꓽ ꓗꓪ ꓙꓰ ꓠꓹ ꓟ ꓬꓲ ꓚꓳꓽ ꓬꓲ ꓡꓲꓽ ꓥ ꓐꓰ ꓚꓰꓼ ꓔ ꓡꓳ꓿ ꓕꓱ ꓟ ꓡꓰ ꓐꓰ ꓟꓵꓽ ꓪꓴꓽ ꓗꓪ ꓐꓱ ꓔꓬ ꓟ ꓠꓬꓹ ꓔꓯ ꓠꓬ ꓕꓱ ꓡꓱ ꓐꓱ ꓗꓴꓸ ꓠꓹ ꓟ ꓠꓬ ꓬꓲ ꓚꓳꓽ ꓬꓲ ꓡꓲꓽ ꓐꓯ ꓪꓴ-ꓢ ꓚꓰꓼ ꓔ ꓡꓳ꓿ ꓕꓱ ꓟ ꓡꓰ ꓐꓰ ꓔꓬ ꓟꓵꓽ ꓔꓯ ꓠꓬ ꓢꓲ ꓜꓲ ꓓꓯ ꓗꓴꓸ ꓠꓹ ꓟ ꓢꓲ ꓜꓲ ꓓꓯ ꓗꓪ ꓟꓬꓱꓺ ꓠꓹ ꓟ ꓐꓱ ꓶ ꓪꓴ-ꓢ ꓡꓰ ꓚꓰꓼ ꓔ ꓡꓳ꓿ ꓮ ꓡꓲ ꓫꓵꓽ ꓙꓱꓽ ꓤ ꓙꓱꓽ ꓟꓲ ꓔꓯ ꓥ ꓟꓲ ꓬꓲ ꓡꓲꓽ ꓬꓲ ꓚꓳꓽ ꓕꓱ ꓡꓱ ꓚꓰꓼ ꓔ ꓡꓳ꓿ ꓣꓳ ꓟꓲ ꓠꓯ ꓞꓳ ꓤ ꓔꓯ ꓠꓬ ꓠꓱ ꓠꓲꓹ ꓗꓪ ꓐꓰ ꓞꓳ ꓜꓳ ꓠꓹ ꓟ ꓕꓲ ꓣꓳ ꓞꓳ ꓕꓲ ꓣꓳ ꓠꓲꓹ ꓠꓵ ꓡꓯꓽ ꓘꓳ ꓠꓹ ꓟ ꓐꓹ ꓐ ꓪꓴ-ꓢ ꓔꓯ ꓠꓲꓹ ꓠꓵ ꓠꓹ ꓟ ꓐꓱ ꓶ ꓚꓰꓼ ꓔ ꓟ ꓥ ꓡꓳ꓿ ꓣꓳ ꓠꓬ ꓠꓱ ꓠꓲꓹ ꓝꓳꓸ ꓗꓴꓸ ꓙꓰ ꓠꓬ ꓬꓲ ꓖꓳꓽ ꓡꓰ ꓥ ꓡꓳ ꓐꓯˍ ꓟ ꓠꓬꓲꓸ ꓠꓬꓲ ꓢ ꓣꓳ ꓕꓲ ꓗꓳꓹ ꓓꓵ ꓪꓴ-ꓢ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓥ ꓡꓳ꓿ ꓣꓳ ꓠꓱ ꓠꓲꓹ ꓐꓰ ꓐꓯ ꓕꓯ ꓣꓳ ꓟꓲ ꓠꓯ ꓞꓳ ꓤ ꓕꓲ ꓒꓳꓹ ꓗꓪ ꓐꓰ ꓐꓯˍ ꓟ ꓟꓽ ꓥ ꓐꓰ ꓪꓴ-ꓢ ꓠꓱ ꓠꓲꓹ ꓐꓯˍ ꓟ ꓠꓬ ꓜꓲꓻˍ ꓟ ꓬꓲꓻ ꓖꓶ ꓠꓲꓹ ꓫꓵˍ ꓟ ꓣꓳ ꓠꓲꓹ ꓠꓵˍ ꓟ ꓖꓳ ꓕꓲ ꓣꓳ ꓬꓲ ꓜꓲꓻˍ ꓟ ꓬꓲꓻ ꓖꓶ ꓠꓲꓹ ꓫꓵˍ ꓟ ꓬꓲ ꓦ ꓐꓱ ꓬꓲ ꓧꓪꓽ ꓖꓳ ꓓꓱ ꓐꓱ ꓶ ꓝꓶ ꓞꓶꓸ ꓖꓶˍ ꓟ ꓫꓬꓼ ꓕꓱ ꓖꓶˍ ꓟ ꓔꓯ ꓠꓬ ꓠꓱ ꓠꓲꓹ ꓐꓰ ꓐꓯˍ ꓡꓳ ꓐꓰ ꓢꓲ ꓠꓬꓲ ꓝꓲ ꓫꓬ ꓢꓴ ꓔꓳ-ꓟ-ꓢ ꓮ-ꓗꓪ-ꓠꓯ-ꓢꓲ ꓡꓰ ꓐꓯ ꓔ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓚꓳ ꓡꓳ ꓫꓱ ꓚꓳ ꓫꓱ ꓗꓪ ꓔꓬ ꓟ ꓣꓳ ꓦꓲ ꓘꓴ ꓗꓪ ꓔꓬ ꓟ ꓮꓽ ꓐꓽ ꓮ ꓟ ꓐꓴ ꓬꓲꓼ ꓤ ꓠꓬꓲ ꓤ ꓐꓴ ꓦꓲ ꓢꓲ ꓒꓽ ꓦꓲ ꓢꓲ ꓟ ꓐꓴ ꓔꓯ ꓠꓲꓹ ꓠꓵˍ ꓕꓯ ꓬꓲ ꓪꓽ ꓞꓲ ꓖꓴ ꓬꓰ ꓖꓴ ꓠꓹ ꓟ ꓫꓸ ꓕꓱ ꓠ ꓗꓹ ꓡꓳ ꓐꓰ ꓠꓬꓲꓸ ꓠꓬꓲ ꓢ ꓣꓳ ꓕꓲ ꓗꓳꓹ ꓓꓵ ꓪꓴ-ꓢ ꓑꓮꓲ ꓗꓪ ꓣꓳ ꓔꓯ ꓢꓷꓸ ꓡꓰ ꓝꓲˍ ꓟ ꓥ ꓡꓳ꓿ ꓢ ꓣꓳ ꓕꓲ ꓗꓳꓹ ꓓꓵ ꓐꓯˍ ꓟ ꓪꓴ-ꓢ ꓠꓬ ꓬꓲ ꓪꓽ ꓕꓲ ꓣꓳ ꓢꓲ ꓕꓲ ꓣꓳ ꓖꓶ ꓡꓯꓽ ꓘꓳˍ ꓟ ꓠꓲꓹ ꓠꓵ ꓡꓯꓽ ꓘꓳˍ ꓟ ꓡꓰ ꓐꓰ ꓣꓳ ꓮꓽ ꓙꓵ ꓢꓶ ꓥ ꓟꓲ ꓕꓲ ꓣꓳ ꓢꓲ ꓕꓲ ꓣꓳ ꓠꓲꓹ ꓠꓵ ꓡꓯꓽ ꓘꓳ ꓢꓲ ꓠꓬꓲ ꓕꓲ ꓠꓬꓲ ꓙꓳˍ ꓠꓬ ꓣꓳ ꓠꓬ ꓕꓲ ꓞꓲꓼ ꓕꓲ ꓑ ꓟꓴꓽ ꓗꓪ ꓗꓴꓷꓼ ꓗꓪ ꓞꓲ ꓬꓰ ꓢꓲ ꓠꓬꓲ ꓪꓴ-ꓢ ꓐꓰ ꓒꓬꓱꓽ ꓔꓳꓹ ꓟꓬꓱꓽ ꓔꓳꓹ ꓟꓳꓻ ꓡꓯꓽ ꓘꓳ ꓠꓹ ꓟ ꓐꓱ ꓶ ꓪꓴ-ꓢ ꓣꓳ ꓔꓯ ꓚꓰꓼ ꓔ ꓟ ꓥ ꓡꓳ꓿ ꓬꓲꓼ ꓤ ꓠꓬꓲ ꓤ ꓐꓴ ꓪꓴ-ꓢ ꓠꓬ ꓠꓵ ꓠꓲꓹ ꓥ ꓡꓳ ꓐꓰ ꓐꓯ ꓢꓲ ꓠꓬꓲ ꓬꓳ-ꓦ ꓕꓳ ꓶ ꓗꓪ ꓓꓵꓽˍ ꓟ ꓡꓰ ꓐꓰ ꓣꓳ ꓤꓲ ꓗꓪ ꓠꓵ ꓠꓲꓹ ꓞꓳ ꓗꓳꓸ ꓙꓰ ꓠꓬ ꓠꓱꓸ ꓐꓯꓼ ꓮꓸ ꓫꓵ ꓔꓯ ꓥ ꓟꓲ ꓠꓵ ꓠꓲꓹ ꓠꓯꓸ ꓘꓴꓽ ꓗꓪ ꓡꓰ ꓞꓳ ꓙꓳ ꓠꓹ ꓟ ꓐꓱ ꓶ ꓫꓸ ꓕꓱ ꓡꓯ꓿ ꓕꓲ ꓗꓳꓹ ꓓꓵ ꓪꓴ-ꓢ ꓡꓲ ꓟꓲ ꓦ ꓐ ꓙꓳˍ ꓟ ꓮꓽ ꓙꓵ ꓔꓯ ꓙꓲ-ꓢꓴ ꓬꓲ ꓢꓲ ꓒꓽ ꓙꓲ-ꓢꓴ ꓬꓲ ꓞꓳ ꓟꓶ ꓢꓲ ꓕꓯ ꓢꓲ ꓟ ꓬꓲ ꓢꓲ ꓒꓽ ꓪꓴ-ꓢ ꓢꓲ ꓔꓬ ꓟ ꓣꓳ ꓢꓲ ꓡꓳ ꓟꓴꓽ ꓗꓪ ꓟꓲ ꓠꓯ ꓙꓳˍ ꓟ ꓔꓯ ꓡꓳ ꓢꓲ ꓪꓴ-ꓢ ꓟ ꓔꓬ ꓐꓯ ꓢꓴ ꓙꓳˍ ꓟꓲ ꓪꓴ-ꓢ ꓔꓬ ꓟ ꓪꓽ ꓜꓲ ꓢꓲ ꓡꓬ ꓡꓳ꓿ ꓬꓰ-ꓢꓴ ꓙꓲ-ꓢꓴ ꓔꓯ ꓘꓳ ꓣꓴ ꓔ ꓢꓴ ꓠꓬꓲ ꓐꓹ ꓐ ꓪꓴ-ꓢ ꓤ ꓔꓲ ꓬꓰ-ꓢꓴ ꓢꓲ ꓫꓬ ꓟ ꓦ ꓪꓴ-ꓢ ꓔꓯ ꓢꓲ ꓢꓴ ꓥꓳ꓿ ꓪꓴ-ꓢ ꓢꓯꓸ ꓔꓬ ꓟ ꓣꓳ ꓢꓲ ꓡꓳ ꓟꓴꓽ ꓗꓪ ꓟꓲ ꓠꓯ ꓙꓳˍ ꓟ ꓔꓯ ꓡꓳ ꓢꓲ ꓪꓴ-ꓢ ꓟ ꓔꓬ ꓐꓯ ꓢꓴ ꓙꓳˍ ꓟꓲ ꓪꓴ-ꓢ ꓔꓬ ꓟ ꓪꓽ ꓜꓲ ꓢꓲ ꓡꓬ ꓡꓳ꓿ ꓬꓰ-ꓢꓴ ꓙꓲ-ꓢꓴ ꓔꓯ ꓘꓳ ꓣꓴ ꓔ ꓢꓴ ꓠꓬꓲ ꓐꓹ ꓐ ꓪꓴ-ꓢ ꓤ ꓔꓲ ꓬꓰ-ꓢꓴ ꓢꓲ ꓫꓬ ꓟ ꓦ ꓪꓴ-ꓢ ꓔꓯ ꓢꓲ ꓢꓴ ꓥꓳ꓿ ꓐꓹ ꓐ ꓪꓴ-ꓢ ꓤ ꓔꓲ ꓬꓰ-ꓢꓴ ꓢꓲ ꓫꓬ ꓟ ꓦ ꓪꓴ-ꓢ ꓔꓯ ꓢꓲ ꓢꓴ ꓥꓳ꓿ ꓝꓮꓲ ꓚ ꓢꓲ ꓥ ꓟꓲ ꓪꓽ ꓗꓳ ꓓꓴ ꓔꓬ ꓢ ꓚꓴ ꓔꓯ ꓢꓲ-ꓢꓲ-ꓡꓲ-ꓬ ꓖꓴ ꓢꓲ ꓟꓲ ꓡꓲ ꓐꓯ ꓟ ꓗꓷ ꓩ ꓡ ꓥꓳ꓿ ꓮꓽ ꓙꓵ ꓔꓯ ꓧꓪ ꓧꓪ ꓕꓲ ꓠꓽ ꓡꓰ ꓕꓲ ꓠꓽ ꓑꓰ ꓟꓸ ꓖꓶ ꓩꓴ ꓡ ꓔꓬ ꓟ ꓧꓪ ꓗꓴꓸ ꓓꓵ ꓐꓱ ꓶ ꓝꓲ ꓖꓳ ꓙꓳˍ ꓟ ꓚ ꓫꓵ ꓚ ꓙꓰ ꓐꓴ ꓚꓱꓹ ꓧꓪ ꓗꓴꓸ ꓓꓵ ꓔꓬ ꓢ ꓓꓴ ꓚꓱꓹ ꓗꓪ ꓐꓰ ꓝꓮꓲ ꓕꓲ ꓧꓪ ꓘꓳ ꓣꓴ ꓩꓴ ꓡ ꓥꓳ꓿ ꓠꓬꓲꓸ ꓠꓬꓲ ꓗꓪ ꓠꓬ ꓐꓬꓽ ꓬꓲꓻ ꓗꓪ ꓔꓲ ꓔ ꓟ ꓥ ꓟ ꓞꓳ ꓬꓰ ꓟ ꓕꓴ ꓝꓲ ꓖꓳ ꓙꓳˍ ꓟ ꓚꓱꓹ ꓔꓯ ꓑꓰ ꓟꓸ ꓖꓶ ꓩꓴ ꓡ ꓥꓳ꓿ ꓐꓬꓽ ꓬꓲꓻ ꓗꓪ ꓔꓲ ꓔ ꓟ ꓐꓬꓽ ꓪꓴꓽ ꓢꓲ ꓗꓪ ꓔꓲ ꓔ ꓟ ꓥ ꓟ ꓢꓶ ꓬꓰ ꓟ ꓕꓴ ꓔꓯ ꓠꓬ ꓠꓬ ꓟꓸ ꓗꓴꓷꓼ ꓡꓰ ꓟꓽ ꓞꓲ ꓮꓲ-ꓫꓬ ꓗꓴꓷꓼ ꓐꓴ ꓥ ꓟ ꓕꓯ꓾ ꓡ-ꓳ꓾ ꓗꓷ-ꓐꓳ-ꓓꓲ-ꓬ꓾ ꓲ-ꓓꓲ-ꓬ꓾ ꓲ-ꓓꓳ-ꓠꓲ-ꓫꓬ꓾ ꓟ-ꓡꓰ-ꓫꓬ ꓐꓴ ꓗꓪ ꓟꓬꓽ ꓠꓬꓲ ꓚ ꓔꓬ ꓟ ꓚ ꓫꓵ ꓥ ꓡꓳ ꓐꓰ ꓢꓷ ꓪ ꓟ ꓥ ꓡꓳ꓿ ꓐꓬꓽ ꓬꓲꓻ ꓗꓪ ꓐꓬꓽ ꓪꓴꓽ ꓢꓲ ꓗꓪ ꓔꓲ ꓔ ꓟ ꓥ ꓟ ꓢꓶ ꓬꓰ ꓟ ꓕꓴ ꓐꓰ ꓑꓯꓹ ꓟ ꓕꓲ ꓡꓰ ꓥ ꓟ ꓢꓶ ꓔꓯ ꓪꓳꓻ ꓗꓷ ꓢꓲ ꓠꓬꓲ ꓫꓬꓻ ꓟ ꓬꓲ ꓕꓴ ꓕꓲ ꓕꓴ ꓗꓪ ꓧꓳꓽ ꓗꓷ꓿ ꓗꓳꓽ ꓗ ꓠꓯ ꓥ ꓟ ꓢꓶ ꓔꓱꓸ ꓡꓰ ꓗꓪ ꓞꓲ ꓐꓬꓽ ꓬꓲꓻ ꓧꓳꓸ ꓧꓳꓽ ꓢ ꓠꓬꓲ ꓞꓲ ꓔꓲꓸ ꓗꓷ ꓠꓬ ꓜꓽ ꓔ ꓡ ꓟ ꓥ ꓡꓳ꓿ ꓬꓲ ꓕꓴ ꓖꓳ ꓟ ꓔꓯ ꓫꓸ ꓕꓯ ꓣꓳ ꓦꓲ ꓗꓪ ꓬꓲꓻ ꓗꓷ ꓔꓲ ꓔ ꓜꓳꓽˍ ꓠꓬ ꓪꓽ ꓜꓲ ꓜꓲˍ ꓟ ꓥ ꓡꓳ꓿ ꓟꓽ ꓜꓳ ꓕꓯ ꓠꓽ ꓟꓶ ꓞꓹ ꓣꓳ ꓟꓽ ꓞꓲ ꓡ ꓟ ꓗꓪ ꓟꓶ ꓞꓹ ꓣꓳ ꓟꓽ ꓬꓯꓼ ꓟ ꓗꓪ ꓗꓷ ꓔ ꓠꓯꓹ ꓟ ꓥ ꓡꓳ꓿ ꓢ ꓠꓬꓲ ꓗꓪ ꓐꓰ ꓥꓪꓽ ꓠꓬꓲ ꓞꓲ ꓔꓲꓸ ꓗꓷ ꓠꓬ ꓙꓲ ꓖꓴ ꓮꓽ ꓟꓬꓹ ꓙꓳˍ ꓟ ꓜꓽ ꓓꓴ ꓕꓲ ꓙꓱ ꓒꓬꓱꓼ ꓡꓳ꓿ ꓠꓯ ꓚ ꓟꓽ ꓙꓽ ꓕꓯ ꓕꓲ ꓟ ꓠꓬꓲ ꓟ ꓙꓽ ꓢꓲ ꓬꓲꓻ ꓡꓱ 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 ꓡꓰ ꓓꓳ ꓖꓶ ꓬꓲꓻ ꓞꓹ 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 ꓡꓰ ꓓꓳ ꓖꓶ꓿ ꓟꓽ ꓥ ꓠꓬ ꓟꓶ ꓘꓶ ꓟꓽ ꓬꓲꓼ ꓔ ꓢꓰꓽ ꓕꓯ ꓥ ꓟꓲ ꓜꓽ ꓐ ꓡ ꓟ ꓥ ꓡꓳ꓿ ꓟꓶ ꓘꓶ ꓟꓽ ꓬꓲꓼ ꓔ ꓢꓰꓽ ꓕꓯ ꓜꓽ ꓟ ꓠꓬ ꓬꓲꓼ ꓔ ꓬꓲꓼ ꓟꓶ ꓢ ꓡꓰ ꓝꓲ ꓓꓴ ꓐꓱ ꓶ ꓥ ꓡꓳ꓿ ꓣꓳ ꓑꓱꓸ ꓶ ꓝꓲ ꓖꓴ ꓮꓽ ꓟꓬꓹ ꓙꓳˍ ꓟ ꓐꓬꓽ ꓬꓲꓻ ꓗꓪ ꓔꓲ ꓔ ꓟ ꓥ ꓟ ꓢꓶ ꓬꓰ ꓟ ꓕꓴ ꓠꓬ ꓮ ꓡꓲ ꓫꓵꓽ ꓝꓲ ꓖꓴ ꓙꓳˍ ꓡ ꓑꓰ ꓟ ꓔꓯ ꓑꓰ ꓟ ꓖꓶ ꓩꓴ ꓡ ꓥꓳ꓿ ꓬꓲ ꓪꓴꓸ ꓠꓽ ꓑ ꓕꓲ ꓠꓬ ꓢꓯꓼ ꓐꓲ ꓡꓰ ꓝꓲˍ ꓟ ꓞꓹ ꓛꓲ ꓢꓯꓼ ꓞꓹ ꓐꓳ ꓐꓬ ꓢꓯꓼ ꓥ ꓟ ꓩꓴ-ꓣꓴ-ꓔꓳ-ꓢ꓾ ꓖꓴ-ꓡꓴ-ꓗꓳ-ꓢ ꓐꓰ ꓒꓳ-ꓔꓯ-ꓢꓲ-ꓬꓴ ꓢꓯꓼ ꓓꓯꓹ ꓟ ꓑꓳꓸ ꓓꓴ ꓖꓳ ꓓꓴ ꓗꓪ ꓢꓯꓼ ꓐꓲ ꓡꓰ ꓝꓲ ꓢꓲ ꓠꓬꓲ ꓢꓯꓼ ꓐꓹ ꓟ ꓔꓯ ꓠꓲꓸ ꓡꓰ ꓝꓲˍ ꓟ ꓥ ꓡꓳ꓿ ꓝꓮꓲ ꓕꓲ ꓚꓳ ꓠꓬ ꓦꓲ ꓟ ꓜꓲ ꓢ ꓝꓲˍ ꓟ ꓥ ꓟ ꓢꓶ ꓬꓰ ꓟ ꓕꓴ ꓗꓪ ꓩꓮꓲ-ꓐ ꓢꓯꓼ ꓑꓱ-ꓣꓳ-ꓐꓯ-ꓳ-ꓔꓲ-ꓢ ꓓꓯꓹ ꓟ ꓥ ꓢꓲ ꓬꓲ ꓪꓴꓽ ꓙꓴ ꓔꓯ ꓔꓬ ꓢ ꓠꓹ ꓟ ꓜꓽ ꓓꓴ ꓜꓲ ꓢ ꓠꓹ ꓟ ꓬꓲꓼ ꓙ ꓖꓶˍ ꓟ ꓥ ꓡꓳ꓿ ꓝꓮꓲ ꓢ ꓙꓳ ꓕꓲ ꓚꓳ ꓠꓬ ꓖꓳ ꓓꓴ ꓠꓯꓸ ꓗꓪ ꓠꓻ ꓒꓬꓽ ꓟꓽ ꓓꓵ ꓡ ꓠꓹ ꓗꓽ ꓚ ꓖꓶˍ ꓟ ꓢꓯꓼ ꓪꓽ ꓠꓬꓲ ꓡꓰ ꓝꓲˍ ꓡꓳ꓿ ꓥ ꓟ ꓢꓶ ꓐꓬꓽ ꓬꓲꓻ ꓔꓲ ꓔ ꓟ ꓗꓪ ꓪꓰ-ꓔ-ꓟꓲ ꓢꓲ꓾ ꓪꓰ-ꓔ-ꓟꓲ B6, ꓮꓲ-ꓣꓳ ꓢꓯꓼ ꓐꓴ ꓓꓯꓹ ꓟ ꓥ ꓢꓲ ꓠꓻ ꓤ ꓒꓬꓽ ꓤ ꓔꓯ ꓗꓽ ꓓꓳ ꓖꓶˍ ꓟ ꓢꓯꓼ ꓔꓯ ꓟꓳꓻ ꓓꓯ ꓡ ꓝꓲˍ ꓟ ꓥ ꓡꓳ꓿ ꓝꓮꓲ ꓠꓬ ꓐꓬꓽ ꓬꓲꓻ ꓔꓲ ꓔ ꓟ ꓬꓰ ꓟ ꓕꓴ ꓥ ꓟ ꓢꓶ ꓗꓪ ꓟꓯꓼ-ꓠꓲ-ꓢꓲ-ꓬꓴ꓾ ꓑꓳ-ꓔꓯ-ꓢꓲ-ꓬꓴ ꓐꓰ ꓮꓸ-ꓔꓲ-ꓮꓳ-ꓢꓲ-ꓓꓯ ꓢꓯꓼ ꓓꓳ-ꓒ-ꓟꓲ ꓐꓴ ꓓꓵꓽˍ ꓟ ꓥ ꓡꓳ꓿ ꓝꓮꓲ ꓕꓲ ꓚꓳ ꓠꓬ ꓞꓶꓽ ꓚꓵˍ ꓟ ꓞꓶꓽ ꓦꓶ ꓝꓲˍ ꓟ ꓔꓯ ꓓꓻ ꓡꓰ ꓝꓲˍ ꓟ ꓐꓬ ꓬꓲ ꓗꓪ ꓐꓬ ꓪꓴꓽ ꓢꓲ ꓗꓪ ꓐꓯ-ꓔꓲ-ꓣꓲ-ꓬ ꓑꓶꓽ ꓓꓰ ꓐꓴ ꓔꓯ ꓖꓽ ꓓꓳ ꓖꓶˍ ꓟ ꓬꓲ ꓢꓯꓼ ꓐꓰ ꓡꓰ ꓐꓰ ꓠꓬꓲ ꓟꓵˍ ꓟ ꓡꓰ ꓐꓰ ꓕꓲˍ ꓟ ꓔꓯ ꓓꓻ ꓡꓰ ꓝꓲˍ ꓟ ꓬꓲ ꓢꓯꓼ ꓙꓳˍ ꓡꓳ꓿ ꓐꓬ ꓬꓲ ꓔꓲ ꓔ ꓟ ꓥ ꓟꓸ ꓢꓶꓽ ꓬꓽ ꓟ ꓕꓳ ꓔꓯ ꓮꓽ ꓟ ꓠꓬ ꓜꓽ ꓓꓻ ꓡ ꓐꓯ ꓠꓬ ꓤ ꓠꓱ ꓤ ꓐꓴ ꓚꓱꓹ ꓬꓰ ꓓꓳ ꓠ ꓢꓯꓼ ꓩꓴ ꓪ ꓢꓴ ꓐꓴ ꓔꓬ ꓟꓽ ꓢ ꓢꓴ ꓢꓯꓼ ꓣꓳꓽ ꓔꓬ ꓢꓴ ꓢꓯꓼ ꓐꓽ ꓔꓬ ꓢꓴ ꓐꓴ ꓦꓰꓼ ꓟ ꓜꓲ ꓢ ꓢꓴ ꓐꓴ ꓞꓼ ꓐꓳ ꓐꓬꓽ ꓟꓽ ꓥ ꓟ ꓬꓲ ꓛꓲ ꓔꓯ ꓜꓽ ꓠꓲꓹ ꓫꓵ ꓢꓴ ꓐꓴ ꓢꓯꓼ ꓟꓽ ꓚꓳ ꓟ ꓞꓳ ꓟꓳꓽ ꓐꓴ ꓥ ꓡꓳ꓿ ꓮꓽ ꓟ ꓠꓬ ꓜꓽ ꓟꓽ ꓓ ꓡ ꓐꓰ ꓐꓯ ꓠꓬ ꓢꓲ ꓛꓳꓽ ꓠꓽ ꓚꓳ ꓢꓴ ꓐꓴ ꓐꓬꓽ ꓬꓲ ꓐꓰ ꓥ ꓟꓸ ꓢꓶꓽ ꓬꓹ ꓟꓸ ꓕꓳ ꓐꓴ ꓗꓪ ꓞꓼ ꓛꓲ ꓢꓯꓼ ꓞꓼ ꓐꓳ ꓐꓬꓽ ꓢꓯꓼ ꓮꓽ ꓘꓶꓸ ꓮꓽ ꓟꓬꓹ ꓓꓯꓹ ꓟ ꓑꓳꓸ ꓓꓴ ꓫꓵꓽ ꓗꓴ ꓗꓪ ꓟ ꓞꓼ ꓐꓳ ꓐꓬꓽ ꓢꓯꓼ ꓔꓯ ꓞꓼ ꓞꓼ ꓟꓳꓻ ꓓꓯ ꓡ ꓝꓲˍ ꓟ ꓪꓴꓸ ꓠꓬꓲ ꓥ ꓡꓳ꓿ ꓝꓮꓲ ꓠꓬ ꓦꓯꓸ ꓠꓲꓹ ꓫꓵ ꓢꓴ ꓚꓱꓹ ꓠꓲꓹ ꓫꓵ ꓢꓴ ꓐꓴ ꓥ ꓟꓲ ꓘꓯ-ꓡꓳ-ꓣꓲ ꓢꓯꓼ ꓮꓽ ꓟꓬꓹ ꓓꓯꓹ ꓟ ꓐꓬꓽ ꓬꓲ ꓐꓰ ꓥ ꓟꓸ ꓢꓶꓽ ꓔꓲ ꓔ ꓟ ꓔꓯ ꓜꓽ ꓟꓽ ꓓ ꓟ ꓥ ꓡꓳ꓿ ꓝꓮꓲ ꓠꓬ ꓐꓬꓽ ꓬꓲ ꓐꓰ ꓟꓽ ꓕꓽ ꓢꓴ ꓟꓽ ꓪꓽ ꓢꓴ ꓐꓴ ꓐꓰ ꓕꓲ ꓘꓳꓽ ꓠꓯꓸ ꓘꓪ ꓣꓳˍ ꓟ ꓤ ꓠꓱ ꓤ ꓐꓴ ꓥ ꓟꓲ ꓐꓬꓽ ꓬꓲ ꓔꓲ ꓔ ꓟ ꓬꓽ ꓟ ꓕꓴ ꓐꓬꓽ ꓪꓴꓽ ꓢꓲ ꓔꓲ ꓔ ꓟ ꓥ ꓟꓸ ꓢꓶꓽ ꓔꓯ ꓜꓽ ꓟꓽ ꓓ ꓐꓰ ꓢꓷ ꓪ ꓡꓳ꓿ ꓫꓵꓽ ꓓꓯ ꓢꓲ ꓠꓯꓸ ꓞꓲꓽ ꓓꓳ ꓔꓬ ꓪ ꓢꓴ ꓐꓴ ꓥ ꓟꓲ ꓜꓽ ꓟꓽ ꓓ ꓟ ꓥꓳ꓿ ꓥ ꓟꓸ ꓢꓶꓽ ꓬꓽ ꓟ ꓕꓴ ꓗꓪ ꓒꓳ-ꓔꓯ-ꓢꓲ-ꓬꓴ ꓢꓯꓼ ꓮꓽ ꓟꓬꓹ ꓓꓯꓹ ꓟ ꓪꓴꓸ ꓠꓬꓲ ꓠꓯꓸ ꓞꓲꓼ ꓢꓯꓼ ꓔꓯ ꓪꓽ ꓜꓲ ꓟꓬꓽ ꓡ ꓝꓲˍ ꓟ ꓑꓶꓸ ꓓꓴ ꓫꓵꓽ ꓟꓽ ꓓꓯ ꓠꓯꓸ ꓞꓲꓼ ꓓꓳ ꓔꓬ ꓪ ꓢꓴ ꓐꓴ ꓠꓬ ꓜꓽ ꓟꓽ ꓓ ꓟ ꓥ ꓡꓳ꓿ ꓐꓬꓽ ꓬꓲ ꓔꓲ ꓔ ꓟ ꓥ ꓟꓸ ꓢꓶꓽ ꓕꓲ ꓧꓪꓹ ꓔꓲ ꓗꓸ ꓠꓬ ꓠꓬꓲ ꓠ ꓗꓪ ꓞꓲ ꓡꓰ ꓜꓽ ꓓ ꓟ ꓥ ꓡꓳ꓿ ꓠꓬꓲ ꓠ ꓗꓳꓸ ꓙꓬ ꓠꓬ ꓡꓳ ꓩꓴ ꓗꓷ ꓠ ꓔ ꓟ ꓥ ꓡꓳ꓿ ꓠꓬꓲ ꓠ ꓗꓳꓸ ꓙꓲ ꓗꓸ ꓠꓯ ꓬꓲ ꓐꓱꓽ ꓐꓵꓽ ꓡ ꓟ ꓑꓶꓸ ꓓꓴ ꓬꓲ ꓐꓱꓽ ꓛꓱꓽ ꓠꓱ ꓡ ꓟ ꓑꓶꓸ ꓓꓴ ꓜꓽ ꓟꓽ ꓓ ꓟ ꓥ ꓡꓳ꓿ ꓖꓳ ꓡꓱ ꓠꓬꓲ ꓤ ꓟꓳ ꓢꓴ ꓜꓽ ꓓꓴ ꓬꓲꓼ ꓡꓯꓸ ꓐꓰ ꓐꓯ ꓖꓶ ꓠꓲꓹ ꓫꓵˍ ꓡꓳ꓿ ꓮꓽ ꓙꓵ ꓢꓴ ꓧꓪꓸ ꓧꓪ ꓔꓬ꓿ꓠꓴ ꓤꓲ ꓗꓪ ꓗꓹ ꓛꓲ ꓝꓲ ꓐꓰ ꓪꓽ ꓘꓴ ꓙꓽ ꓓꓬ ꓥꓳ꓿ ꓥꓪ ꓤꓲ ꓦꓬꓼ ꓠꓬꓲ ꓗꓪ ꓠꓲꓹ ꓫꓸ ꓓꓪ ꓡꓰ ꓔꓳ ꓜꓳꓽ ꓪ ꓟꓲ ꓮ ꓡꓲ ꓟꓽ ꓣꓳ꓿ ꓥꓪ ꓤꓲ ꓠꓬ ꓗꓳ ꓙꓬ ꓡꓰ ꓐꓰ ꓢꓲ ꓗꓪ ꓟ ꓔꓬ ꓬꓯꓼ ꓡꓰ ꓗꓹ ꓟꓲ ꓮ ꓡꓲ ꓟꓽ ꓣꓳ꓿ ꓠꓴ ꓠꓲꓹ ꓡꓶꓽ ꓐꓬ ꓐꓷ ꓠꓬ ꓥꓪ ꓕꓲ ꓙꓽ ꓪꓴꓽ ꓧꓶˍ ꓟꓲ ꓮ ꓡꓲ ꓟꓽ ꓣꓳ꓿ ꓠꓲꓹ ꓒꓴ ꓒꓴˍ ꓐꓰ ꓥꓪ ꓘꓳ ꓣꓴˍ ꓥꓳ꓿ ꓥꓪ ꓤꓲ ꓠꓬ ꓖꓳ ꓙꓬ ꓡꓰ ꓐꓰ ꓡꓴ ꓐꓱ ꓶ ꓗꓳ ꓔ ꓖꓶˍ ꓥꓳ꓿ ꓠꓴ ꓫꓵꓽ ꓙꓰ ꓥꓯ ꓠꓲꓹ ꓒꓴ ꓒꓴˍ ꓐꓰ ꓕꓽ ꓒꓳ ꓡꓳ ꓔꓬ ꓥꓪ ꓐꓯ꓿ ꓠꓴ ꓠꓲꓹ ꓠꓬ ꓥꓪ ꓐꓱ ꓶ ꓮ ꓕꓽ ꓕꓯ ꓢꓲ ꓗꓪ ꓟ ꓔꓬ ꓬꓯꓼ ꓡꓰ ꓗꓹ ꓟꓲ ꓮ ꓡꓲ ꓟꓽ ꓣꓳ꓿ ꓠꓴ ꓠꓲꓹ ꓡꓶꓽ ꓐꓬ ꓐꓷ ꓠꓬ ꓥꓪ ꓕꓲ ꓙꓽ ꓪꓴꓽ ꓧꓶˍ ꓟꓲ ꓮ ꓡꓲ ꓟꓽ ꓣꓳ꓿ ꓠꓲꓹ ꓒꓴ ꓒꓴˍ ꓐꓰ ꓥꓪ ꓘꓳ ꓣꓴˍ ꓥꓳ꓿ ꓠꓴ ꓠꓲꓹ ꓠꓬ ꓥꓪ ꓐꓱ ꓶ ꓮ ꓕꓽ ꓕꓲ ꓑꓹ ꓗꓪ ꓥ ꓟꓲ ꓒꓳ-ꓡꓳ ꓬꓰˍ ꓟꓲ ꓡꓰ ꓐꓯ ꓟ ꓖꓶ ꓩꓴ ꓡ ꓟ ꓠꓬꓲ ꓓꓳꓽ ꓚꓳ ꓢꓴ ꓐꓴ ꓚꓴ ꓔꓯ ꓠ ꓠꓹ ꓔꓴ ꓬꓰ ꓡꓯ꓿ ꓟꓲ ꓠꓯ ꓗꓪ ꓘꓶꓻ ꓛꓲ ꓟꓴˍ ꓟ ꓟꓽ ꓮ-ꓪꓷ-ꓣꓷ ꓪꓽ ꓚꓲ ꓔꓯ ꓡꓯꓼ ꓒꓯꓹ ꓠꓬꓲꓽ ꓐꓽ ꓡꓰ ꓣꓱꓽ ꓢꓲ ꓠꓬꓲ ꓓꓯ ꓐ ꓗꓷ ꓢꓴ ꓡ ꓞꓳ ꓔꓬ ꓐꓯ ꓠꓬ ꓠꓴ ꓙꓲˍ ꓡ꓿ ꓧꓪ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲ ꓚꓱꓹ ꓗꓪ ꓐꓰ ꓟꓲ ꓠꓯ ꓗꓪ ꓘꓶꓻ ꓛꓲ ꓟꓴˍ ꓟ ꓪꓽ ꓚꓲ ꓟꓽ ꓮ-ꓪꓷ-ꓣꓷ ꓪꓽ ꓚꓲ ꓔꓯ ꓡꓯꓼ ꓒꓯꓹ ꓠꓬꓲꓽ ꓐꓽ ꓡꓰ ꓣꓱꓽ ꓢꓲ ꓠꓬꓲ ꓓ-ꓪꓴ ꓓꓯ ꓧꓪꓸ ꓡꓰ ꓢꓴ ꓣꓷ-ꓢꓲ-ꓔ-ꓟ ꓠꓯ ꓪꓰ ꓚ ꓟꓲ ꓔꓯ ꓚ ꓟꓸ ꓖꓶ ꓓꓴ ꓥꓳ꓿ ꓣꓷ-ꓢꓲ-ꓔ-ꓟ ꓠꓻ ꓐꓲ ꓡꓰ ꓠꓬ ꓛꓲ ꓒꓯꓹ ꓠꓬꓲꓽ ꓐꓽ ꓟꓽ ꓙꓳ ꓢꓴ ꓥ ꓢꓲ ꓠꓬꓲ ꓬꓲ ꓠꓬ ꓡꓯꓼ ꓒꓯꓹ ꓡꓰ ꓣꓱꓽ ꓢꓲ ꓠꓬꓲ ꓟꓲ ꓠꓯ ꓗꓪ ꓮꓽ ꓘꓶꓸ ꓛꓲ ꓟꓴˍ ꓟ ꓪꓽ ꓚꓲ ꓔꓯ ꓓꓯ ꓐ ꓗꓷ ꓢꓴ ꓮꓽ ꓘꓶꓸ ꓛꓲ ꓟꓲ ꓓꓳꓽ ꓙꓳ ꓢꓴ ꓕꓲ ꓣꓳ ꓥ ꓡꓳ꓿ ꓣꓷ-ꓢꓲ-ꓔ-ꓟ ꓠꓻ ꓐꓲ ꓠꓬ ꓣ-ꓫꓸ ꓗꓴꓷꓼ ꓗꓪ ꓔꓬ ꓗꓷ ꓢꓴ ꓞꓳ ꓡꓰ ꓤ ꓕꓲ ꓣꓳ ꓥ ꓟ ꓡꓰ ꓟꓽ ꓞꓲ ꓬꓲ ꓠꓬ ꓞꓲ ꓣꓳˍ ꓟ ꓙꓵꓹ ꓕꓯ ꓡꓰ ꓟꓯꓼ ꓒ ꓕꓲ ꓣꓳ ꓒꓬꓱꓼ ꓡ ꓟ ꓟꓲ ꓥ ꓡꓳ꓿ ꓬꓲ ꓠꓬ ꓟꓯꓼ ꓙꓽ ꓗꓪ ꓔꓬ ꓟ ꓙꓵꓹ ꓕꓯ ꓥ ꓟꓲ ꓡꓳ ꓖꓪ ꓫꓬꓼ ꓟꓬ ꓔꓯ ꓠꓲꓹ ꓟ ꓐ ꓗꓷ ꓢꓲ ꓠꓬꓲ ꓮꓽ ꓘꓶꓸ ꓛꓲ ꓡꓳ ꓖꓪ ꓗꓷ ꓢꓴ ꓟꓯꓼ ꓒ ꓕꓲ ꓣꓳ ꓥ ꓡꓳ꓿ ꓝꓮꓲ ꓬꓲ ꓠꓬ ꓮꓽ ꓘꓶꓸ ꓛꓲ ꓓꓻˍ ꓟ ꓙꓱ ꓦꓲ ꓟꓯꓼ ꓒ ꓕꓲ ꓣꓳˍ ꓟꓲ ꓥ ꓡꓳ꓿ ꓖꓳ ꓡꓱ ꓥ ꓟꓲ 2015 ꓘꓳꓼ ꓕꓯ ꓬꓲ ꓜꓶꓻ ꓠꓯꓸꓼ ꓗꓪ ꓟꓽ ꓓꓴꓽ ꓙꓽ ꓔ ꓟ ꓒꓬꓱꓼ ꓡ ꓟ ꓟꓲ ꓥ ꓡꓳ꓿ ꓣꓷ-ꓢꓲ-ꓔ-ꓟ ꓠꓻ ꓐꓲ ꓐꓴ ꓔꓬ ꓟ ꓡꓲ ꓝꓸ ꓦꓲ ꓠꓬ ꓐꓬ ꓡꓰ ꓢꓲ ꓠꓬꓲ ꓬꓲ ꓪꓽ ꓟꓯꓼ ꓒ ꓮꓽ ꓙꓵ ꓥ ꓟꓲ ꓕꓱ ꓦꓲ ꓐꓬ ꓡꓰˍ ꓟ ꓑꓶꓸ ꓓꓴ ꓞꓰꓻ ꓡꓰˍ ꓟ ꓟꓲ ꓥ ꓡꓳ꓿ ꓕꓱ ꓡꓱ ꓐꓰ ꓣꓷ-ꓢꓲ-ꓔ-ꓟ ꓠꓻ ꓐꓲ ꓥ ꓟꓲ ꓦꓲ ꓬꓲ ꓘꓴꓽ ꓗꓪ ꓞꓰꓻ ꓡꓰ ꓢꓲ ꓠꓬꓲ ꓬꓲꓻ ꓙ ꓚꓱꓹ ꓙ ꓢꓴ ꓡꓰ ꓠꓻ ꓬꓲ ꓫꓵꓽ ꓙꓵꓻ ꓧꓪ ꓢꓲ ꓠꓬꓲ ꓣꓷ-ꓢꓲ-ꓔ-ꓟ ꓠꓻ ꓐꓲ ꓔꓯ ꓚꓱꓹ ꓙ ꓗꓷ ꓟ ꓟꓲ ꓥ ꓡꓳ꓿ ꓖꓳ ꓡꓱ ꓥ ꓟꓲ ꓣꓷ-ꓢꓲ-ꓔ-ꓟ ꓠꓻ ꓐꓲ ꓠꓬ ꓬꓲ ꓧꓪꓸ ꓛꓲꓽ ꓡ ꓟ ꓙꓵꓹ ꓕꓯ ꓬꓲ ꓛꓲ ꓒꓯꓹ ꓠꓬꓲꓽ ꓐꓽ ꓟꓽ ꓙꓳ ꓡꓰˍ ꓟ ꓔꓯ ꓢꓷꓸ ꓡꓰˍ ꓟ ꓟꓲ ꓥ ꓡꓳ꓿ ꓕꓱ ꓡꓱ ꓗꓷ ꓡꓰˍ ꓟ ꓑꓶꓸ ꓓꓴ ꓬꓲ ꓠꓯ ꓞꓲꓼ ꓦꓲ ꓗꓪ ꓔꓬ ꓟ ꓙꓵꓹ ꓕꓯ ꓮꓽ ꓘꓶꓸ ꓛꓲ ꓠꓲꓹ ꓟ ꓫꓸ ꓓꓴ ꓓꓽ ꓟ ꓔꓳꓹ ꓜꓳꓽ ꓗꓷ ꓟ ꓟꓲ ꓥ ꓡꓳ꓿ ꓬꓲ ꓠꓬ ꓮ ꓡꓲ ꓐꓰ ꓠꓯ ꓞꓲꓹ ꓟ ꓔꓯ ꓧꓪꓸ ꓡꓰˍ ꓟ ꓚꓱꓹ ꓔꓯ ꓣꓳꓽ ꓡꓳꓸ ꓠꓬꓲ ꓓꓴ ꓬꓲ ꓡꓯ꓿ ꓬꓲ ꓛꓲ ꓒꓯꓹ ꓠꓬꓲꓽ ꓐꓽ ꓟꓽ ꓙꓳ ꓗꓷ ꓡꓰˍ ꓥ ꓟꓲ ꓬꓲ ꓠꓬ ꓮꓽ ꓘꓶꓸ ꓛꓲ ꓢꓯꓸ ꓕꓴ ꓢꓲ ꓠꓬꓲ ꓠꓲꓹ ꓟ ꓫꓸ ꓔ ꓟ ꓓꓲ-ꓑ-ꓣꓷ-ꓫꓵ ꓔꓯ ꓔꓳꓹ ꓧꓪꓸ ꓡꓰˍ ꓟ ꓟꓲ ꓥ ꓡꓳ꓿ ꓖꓳ ꓗꓸ ꓠꓯꓸ ꓬꓲ ꓠꓬ ꓬꓲ ꓔ ꓖꓴ ꓗꓪ ꓟꓽ ꓔꓬ ꓬꓲ ꓠꓬ ꓙꓲ-ꓟ ꓡꓳ ꓗꓪ ꓔꓶꓸ ꓗꓪ ꓙꓰ ꓢꓲ ꓠꓬꓲ ꓮꓽ ꓘꓶꓸ ꓛꓲ ꓙꓲ-ꓟ ꓔꓯ ꓡꓳ ꓖꓪ ꓗꓷ ꓟ ꓟꓲ ꓥ ꓡꓳ꓿ ꓓ-ꓪꓴ ꓕꓯ ꓬꓲ ꓠꓬ ꓮꓽ ꓘꓶꓸ ꓛꓲ ꓙꓲ-ꓟ ꓡꓳ ꓖꓪ ꓠꓹ ꓟ ꓐꓱ ꓶ ꓫꓸ ꓔ ꓥ ꓟꓲ ꓮꓽ ꓤ ꓤ ꓡꓳ ꓖꓪ ꓗꓷ ꓠꓬ ꓬꓲ ꓐꓱ ꓶ ꓮꓽ ꓘꓶꓸ ꓛꓲ ꓢ ꓡ ꓟ ꓟꓲ ꓥ ꓡꓳ꓿ ꓖꓳ ꓡꓱ ꓥ ꓟ ꓪꓴꓸ ꓠꓬꓲ ꓓ-ꓪꓴ ꓕꓯ ꓬꓲ ꓠꓬ ꓪꓽ ꓕꓯꓽ ꓢꓲ ꓗꓪ ꓡꓳ ꓖꓪ ꓟ ꓡꓳ ꓖꓪ ꓫꓵꓽ ꓔꓯ ꓡꓳ ꓖꓪ ꓗꓷ ꓟ ꓪꓴꓸ ꓠꓬꓲ ꓬꓲ ꓠꓬ ꓡꓯꓼ ꓫꓴ ꓓꓽ ꓟ ꓪ ꓡꓰˍ ꓟ ꓟꓲ ꓥ ꓡꓳ꓿ ꓖꓳ ꓟ ꓡꓰ ꓟꓽ ꓞꓲ ꓬꓲ ꓠꓬ ꓙꓲ-ꓟ ꓔꓯ ꓕꓲ ꓠꓬꓲ ꓠꓬꓲ ꓕꓲ ꓠꓬꓲ ꓟꓽ ꓠꓽ ꓠꓽ ꓮꓽ ꓘꓶꓸ ꓛꓲ ꓢꓯꓼ ꓕꓵꓼˍ ꓟ ꓪꓴꓸ ꓠꓬꓲ ꓬꓲ ꓧꓪꓽ ꓖꓳ ꓓꓱ ꓥ ꓟꓲ ꓮꓽ ꓘꓶꓸ ꓛꓲ ꓢꓯꓼ ꓙꓳ ꓡ ꓟ ꓡꓰ ꓟꓽ ꓞꓲ ꓬꓲ ꓠꓬ ꓡꓳ ꓖꓪ ꓫꓵꓽ ꓮꓽ ꓟꓬꓹ ꓫꓵꓽ ꓔꓯ ꓥ ꓟꓲ ꓮꓽ ꓘꓶꓸ ꓛꓲ ꓓꓻ ꓢꓴ ꓕꓲ ꓣꓳ ꓒꓬꓱꓼ ꓡ ꓪ꓿ ꓕꓱ ꓡꓱ ꓐꓰ ꓣ-ꓢ-ꓟ-ꓠ-ꓐꓲ ꓠꓬ ꓟꓲ ꓠꓯ ꓗꓪ ꓮꓽ ꓘꓶꓸ ꓛꓲ ꓟꓴˍ ꓟ ꓪꓽ ꓚꓲ ꓢ ꓟ ꓔꓯ ꓓꓯ ꓐ ꓘꓴ ꓢꓴ ꓒꓬꓱꓼ ꓡ ꓟ ꓟꓲ ꓥ ꓡꓳ꓿ ꓝꓮꓲ ꓬꓲ ꓠꓬ ꓟꓲ ꓠꓯ ꓗꓪ ꓮꓽ ꓘꓶꓸ ꓛꓲ ꓟꓴˍ ꓟ ꓟꓳꓼ ꓮ-ꓪꓷ-ꓣꓷ ꓪꓽ ꓚꓲ ꓔꓯ ꓥ ꓟꓲ ꓡꓯꓼ ꓒꓯꓹ ꓠꓬꓲꓽ ꓐꓽ ꓡꓰ ꓣꓱꓽ ꓢꓲ ꓓ-ꓪꓴ ꓓꓯ ꓧꓪꓸ ꓡꓰ ꓢꓴ ꓒꓬꓱꓼ ꓡ ꓟ ꓟꓲ ꓥ ꓡꓳ꓿ ꓣ-ꓢ-ꓟ-ꓠ-ꓐꓲ ꓠꓬ ꓠꓲꓹ ꓟ ꓗꓪ ꓮꓽ ꓘꓶꓸ ꓛꓲ ꓢꓯꓼ ꓕꓴ ꓠꓲꓹ ꓟ ꓔꓯ ꓗꓶ ꓔ ꓢꓲ ꓠꓬꓲ ꓬꓲ ꓠꓬ ꓡ ꓞꓳ ꓮꓽ ꓟꓬꓹ ꓠꓬ ꓬꓲ ꓔꓯ ꓮꓸ ꓫꓵ ꓥ ꓟꓲ ꓬꓰ ꓟꓽ ꓘꓴ ꓐꓰ ꓓꓴꓽ ꓙꓽ ꓔ ꓟ ꓔꓯ ꓬꓲ ꓧꓪꓸ ꓡꓰ ꓢꓴˍ ꓟꓲ ꓥ ꓡꓳ꓿ ꓬꓲ ꓠꓬ ꓪꓽ ꓘꓶꓸ ꓛꓲ ꓟꓴˍ ꓟ ꓪꓽ ꓚꓲ ꓔꓯ ꓡꓯꓼ ꓒꓯꓹ ꓠꓬꓲꓽ ꓐꓽ ꓡꓰ ꓣꓱꓽ ꓢꓲ ꓠꓬꓲ ꓓꓯ ꓐ ꓘꓴ ꓢꓴ ꓓꓯ ꓧꓪꓸ ꓡꓰ ꓢꓴ ꓒꓬꓱꓼ ꓡ ꓟ ꓟꓲ ꓥ ꓡꓳ꓿ ꓕꓱ ꓡꓱ ꓐꓰ ꓓ-ꓪꓴ ꓕꓯ ꓡꓯꓼ ꓒꓯꓹ ꓡꓰ ꓣꓱꓽ ꓢꓲ ꓠꓬꓲ ꓓꓯꓸˍ ꓟ ꓙꓵꓹ ꓕꓯ ꓮꓽ ꓘꓶꓸ ꓛꓲ ꓫꓸ ꓓꓴ ꓔꓳꓹ ꓜꓳꓽ ꓡ ꓟ ꓟꓲ ꓥ ꓡꓳ꓿ ꓖꓳ ꓡꓱ ꓥ ꓟꓲ ꓬꓲ ꓠꓬ ꓮꓽ ꓘꓶꓸ ꓛꓲ ꓢꓯꓼ ꓕꓴ ꓗꓷ ꓟ ꓪꓴꓸ ꓠꓬꓲ ꓟꓳꓼ ꓮ-ꓪꓷ-ꓣꓷ ꓪꓽ ꓚꓲ ꓔꓯ ꓓꓯ ꓧꓪꓸ ꓙꓰˍ ꓟ ꓟꓲ ꓥ ꓡꓳ꓿ 2016 ꓘꓳꓼ 5 ꓦ ꓟ 20 ꓠꓬꓲ ꓕꓯ ꓟꓳꓼ ꓮ-ꓪꓷ-ꓣꓷ ꓪꓽ ꓚꓲ ꓔꓯ ꓓꓯ ꓧꓪꓸ ꓙꓰ ꓢꓴ ꓒꓬꓱꓼ ꓡ ꓟ ꓟꓲ ꓥ ꓡꓳ꓿ ꓬꓲ ꓠꓬ ꓓ-ꓪꓴ ꓟꓳꓼ ꓮ-ꓪꓷ-ꓣꓷ ꓪꓽ ꓚꓲ ꓔꓯ ꓡꓯꓼ ꓒꓯꓹ ꓠꓬꓲꓽ ꓐꓽ ꓡꓰ ꓣꓱꓽ ꓢꓲ ꓠꓬꓲ ꓓꓯ ꓧꓪꓸ ꓙꓰ ꓢꓴ ꓘꓶꓸ ꓛꓲ ꓟꓲ ꓓꓳꓽ ꓙꓳ ꓢꓴ ꓕꓲ ꓣꓳ ꓒꓬꓱꓼ ꓡ ꓟ ꓟꓲ ꓥ ꓡꓳ꓿ ꓣꓳ ꓞꓳ ꓡꓱ ꓞꓳ ꓡꓯꓸ ꓐꓴ ꓔꓯ ꓣ-ꓢ-ꓟ-ꓠ-ꓐꓲ ꓡꓰ ꓮꓸ ꓫꓵ ꓟꓸ ꓖꓶ ꓡ ꓡ ꓐꓯ ꓠꓬ ꓕꓲ ꓧꓪꓸ ꓧꓪ ꓣꓳ ꓠꓯꓸꓼ ꓗꓪ ꓟꓲ ꓠꓯ ꓢꓷꓸ ꓠꓲꓹ ꓢꓳ ꓚꓱꓹ ꓝꓮꓲ ꓟꓲꓽ ꓬꓰ ꓚꓱꓹ ꓶꓻ ꓡꓯꓼ ꓬꓰ ꓚꓱꓹ ꓗꓪ ꓮꓽ ꓘꓶꓸ ꓛꓲ ꓢꓯꓼ ꓕꓴˍ ꓥ ꓟꓲ ꓠꓲꓹ ꓟ ꓐꓬ ꓡꓰ ꓓꓴꓽ ꓙꓽ ꓧꓶ ꓓꓴ ꓮꓽ ꓟꓬꓹ ꓛꓲ ꓔꓳꓹ ꓜꓳꓽ ꓡ ꓟ ꓙꓵꓹ ꓕꓯ ꓠꓲꓹ ꓟ ꓟꓽ ꓐꓬ ꓡꓰ ꓟꓽ ꓠꓽ ꓠꓽ ꓢꓯꓼ ꓕꓴ ꓠꓹ ꓟ ꓐꓱ ꓣ-ꓢ-ꓟ-ꓠ-ꓐꓲ ꓡꓰ ꓣꓳ ꓔꓯ ꓟꓸ ꓖꓶ ꓔ ꓟ ꓟꓲ ꓥ ꓡꓳ꓿ ꓣ-ꓢ-ꓟ-ꓠ-ꓐꓲ ꓔꓯ ꓡꓳꓸ ꓠꓬꓲ ꓢꓲ ꓠꓬꓲ ꓬꓲ ꓠꓬ ꓛꓲ ꓒꓯꓹ ꓠꓬꓲꓽ ꓐꓽ ꓟꓽ ꓙꓳˍ ꓟ ꓡ ꓞꓳ ꓕꓲ ꓣꓳ ꓡꓯꓼ ꓒꓯꓹ ꓡꓰ ꓣꓱꓽˍ ꓟ ꓡ ꓞꓳ ꓕꓲ ꓣꓳ ꓥ ꓡꓳ꓿ ꓖꓳ ꓡꓱ ꓥ ꓟꓲ ꓬꓲ ꓠꓬ ꓛꓲ ꓒꓯꓹ ꓟꓽ ꓙꓳ ꓡꓰˍ ꓟ ꓔꓯ ꓠꓲꓹ ꓟ ꓟꓽ ꓫꓸ ꓫꓸ ꓬꓲ ꓠꓲꓹ ꓬꓲ ꓠꓹ ꓟ ꓟꓲꓽ ꓔꓯ ꓡꓰ ꓬꓰ ꓢꓲ ꓠꓬꓲ ꓟꓲ ꓠꓯ ꓗꓪ ꓡ ꓞꓳ ꓟꓽ ꓓꓴꓽ ꓙꓽ ꓔ ꓟ ꓘꓶꓸ ꓛꓲ ꓟꓴˍ ꓟ ꓮ-ꓪꓷ-ꓣꓷ ꓪꓽ ꓚꓲ ꓔꓯ ꓓꓯ ꓐ ꓘꓴ ꓢꓴ ꓒꓬꓱꓼ ꓡ ꓟ ꓟꓲ ꓥ ꓡꓳ꓿ ꓣꓳ ꓜꓶꓻ ꓠꓯꓸꓼ ꓗꓪ ꓥ ꓟꓲ ꓮꓽ ꓘꓶꓸ ꓛꓲ ꓫꓸ ꓓꓴ ꓟꓶꓽ ꓓꓴ ꓠꓲꓹ ꓫꓸ ꓟꓬ ꓫꓸ ꓓꓴ ꓔꓳꓹ ꓜꓳꓽ ꓡ ꓟ ꓙꓵꓹ ꓕꓯ ꓣꓳ ꓚꓲ ꓛꓬ ꓔꓯ ꓙꓵꓻ ꓢꓲ ꓠꓬꓲ ꓣꓳ ꓔꓶ ꓙꓱꓽ ꓔꓲ ꓗꓪ ꓛꓲ ꓠꓹ ꓟ ꓐꓱ ꓶ ꓢꓯꓼ ꓕꓴ ꓠꓹ ꓟ ꓐꓱ ꓶ ꓣ-ꓢ-ꓟ-ꓠ-ꓐꓲ ꓔꓯ ꓣꓳ ꓔꓯ ꓢꓳ ꓓꓴ ꓬꓲ ꓡꓯ꓿ ꓣꓳ ꓢꓯꓸ ꓔꓬ ꓟ ꓙꓵꓹ ꓕꓯ ꓣꓳ ꓥꓳ ꓡꓳꓸ ꓔ ꓟ ꓔꓶ ꓙꓱꓽ ꓔꓯ ꓛꓬ ꓢꓲ ꓠꓬꓲ ꓮꓽ ꓜ ꓜ ꓢꓯꓼ ꓕꓴˍ ꓠꓬ ꓣ-ꓢ-ꓟ-ꓠ-ꓐꓲ ꓡꓰ ꓐꓰ ꓮꓽ ꓘꓶꓸ ꓛꓲ ꓟꓴˍ ꓟ ꓪꓽ ꓚꓲ ꓔꓯ ꓓꓯ ꓧꓪꓸ ꓘꓴ ꓢꓴ ꓠꓴ ꓥꓪ ꓒꓬꓱꓼ ꓡ ꓟ ꓟꓲ ꓥ ꓡꓳ꓿ ꓣ-ꓢ-ꓟ-ꓠ-ꓐꓲ ꓔꓯ ꓔꓯ ꓢꓳ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓖꓪ ꓡꓯꓼ ꓫꓴ ꓦ ꓖꓶ ꓙꓲ ꓛꓲ ꓡꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓖꓪ ꓡꓯꓼ ꓫꓴ ꓦ ꓖꓶ ꓩꓴ ꓡ ꓥꓳ꓿ ꓠ ꓡꓳꓸ ꓢꓯꓼ ꓖꓶ ꓙ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ ꓙꓲ ꓣꓳ ꓠꓴ ꓔꓯ ꓥꓪ ꓠꓴ ꓓꓳꓽ ꓟ ꓑ ꓙꓽ ꓟꓲ ꓥꓳ ꓡꓳꓸ ꓔꓬ ꓡꓳ꓿ ꓕꓱ ꓡ ꓩꓴ ꓟꓲ ꓟꓽ ꓕꓱ ꓠꓴ ꓔꓬ ꓔ ꓟꓲ ꓥꓪ ꓔꓬ ꓟꓽ ꓓ ꓠꓴ ꓔꓯ ꓡꓰ ꓥꓳ ꓡꓳꓸ ꓢꓲ ꓙꓰ ꓓꓵꓽ ꓙ ꓔꓬ ꓡꓳ꓿ ꓙꓲ ꓣꓳ ꓠꓲꓹ ꓟ ꓠꓯꓸ ꓗꓪ ꓠꓴ ꓦ ꓐꓬꓱꓽ ꓔꓯ ꓡꓰ ꓟꓳ ꓥꓪ ꓪꓴꓸ ꓔꓬ ꓡꓳ꓿ ꓕꓱ ꓡ ꓩꓴ ꓟꓲ ꓟꓽ ꓘꓴ ꓟꓲ ꓡꓲ ꓗꓷ ꓡ ꓟꓲ ꓡꓲ ꓟꓽ ꓓ ꓥꓪ ꓕꓲ ꓛꓱꓽ ꓥꓳ ꓡꓳꓸ ꓢꓲ ꓙꓰ ꓠꓴ ꓟꓽ ꓗꓷ ꓠꓬ ꓝꓮꓲ ꓤꓶ ꓠꓹ ꓟ ꓠꓴ ꓟꓽ ꓗꓷ ꓠꓬ ꓬꓲ ꓠꓬꓲ ꓙꓳ ꓡꓳ꓿ ꓠꓴ ꓟꓽ ꓗꓷ ꓠꓬ ꓥꓪ ꓠꓴ ꓠꓲꓹ ꓔꓯ ꓙꓽ ꓗꓴ ꓢꓲ ꓠꓬꓲ ꓠꓴ ꓬꓲ ꓡꓯ ꓪ ꓒ ꓕꓲ ꓗꓪ ꓢꓲ ꓙꓽ ꓔꓬ ꓡꓳ꓿